ꓢꓲꓽ ꓢꓲ ꓕꓲ ꓟ ꓢꓲ ꓙꓰ ꓟ ꓠꓬꓲꓽ ꓟ ꓠꓲ ꓠꓲ ꓕꓲ ꓟ ꓕꓲ ꓠꓬꓲꓽ ꓟ ꓟ ꓕꓱ ꓟ ꓔꓯ ꓝꓸ ꓠꓽ ꓟ ꓐꓱ ꓢꓲ ꓙꓰ ꓠꓲ ꓗꓪ ꓗꓷ ꓦ ꓪꓴꓸ ꓟ ꓧꓼ ꓡꓳ ꓩꓴ ꓠꓽ ꓔ ꓟ ꓪꓴꓸ ꓟ ꓧꓼ ꓓꓴ ꓕꓲ ꓟ ꓡꓯꓸ ꓡ ꓟ ꓪꓴꓸ ꓟ ꓡꓰ ꓐꓰ ꓣꓳ ꓔꓯ ꓔꓱꓹ ꓔꓱꓹ ꓟꓵ ꓔꓱꓹ ꓞꓹ ꓟ ꓧꓪꓽ ꓠꓲꓹ ꓡꓶꓽ ꓕꓲ ꓟ ꓔꓯ ꓣꓳ ꓠꓲ ꓟꓽ ꓓꓶ ꓡꓳ ꓩꓴ ꓔ ꓑꓳ ꓓꓵꓽ ꓙ ꓟ ꓠ꓿ ꓪꓴꓸ ꓡꓰ ꓠꓬꓲ ꓟꓸ ꓒ ꓐꓴ ꓠꓲ ꓣꓳ ꓔꓯ ꓢꓲ ꓒ ꓘꓶꓽ ꓫꓵꓽ ꓙꓰ ꓗꓪ ꓪꓴꓸ ꓐꓯˍ ꓟ ꓡꓰ ꓐꓰ ꓣꓳ ꓛꓬꓻ ꓖꓴ ꓙꓳˍ ꓠꓬ ꓧꓼ ꓡꓳ ꓩꓴ ꓓꓶ ꓡꓳ ꓩꓴ ꓢꓲ ꓒ ꓘꓶꓽ ꓫꓵꓽ ꓟꓽ ꓤ ꓟꓲꓸ ꓙꓬ ꓗꓪ ꓪꓴꓸ ꓟ ꓬꓲꓼ ꓡꓯ ꓝꓴꓲ ꓙꓳˍ ꓠꓬ ꓬꓲ ꓐꓯ ꓠꓴ ꓟ ꓞꓳ ꓟꓳꓽ ꓐꓴ ꓠꓲ ꓐꓯ ꓠꓴ ꓟ ꓪꓴꓸ ꓟ ꓔꓯ ꓐꓯ ꓫꓵꓽ ꓥꓳ꓿ ꓬꓰ-ꓢꓴˍ ꓐꓰ ꓕꓲ ꓡꓰ ꓠꓽ ꓟ ꓐꓱ ꓣꓳ ꓛꓬꓻ ꓖꓴ ꓥꓳꓽ ꓖꓴ ꓙꓳˍ ꓠꓬ ꓬꓲ ꓕꓲ ꓗꓪ ꓕꓲ ꓘꓳ ꓡꓱ ꓕꓳ ꓕꓲ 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 ꓗꓪ ꓟꓲ ꓔꓯ ꓐꓱ ꓡꓯ ꓠꓴ ꓪꓽ ꓮꓽ ꓔꓳ ꓔꓳ ꓕꓽ ꓬꓰ ꓟꓽ ꓟꓽ ꓒꓵꓽ ꓒꓵꓽ ꓕꓽ ꓜꓽ ꓟ ꓐꓯ ꓠꓴ ꓟ ꓪꓴꓸ ꓡꓰ ꓐꓯ ꓓꓴ ꓟ ꓥ ꓪ꓿ ꓦꓲ-ꓐꓬꓱ-ꓕꓳ 9 ꓕꓱ 16 ꓝꓲꓸ ꓗꓪ ꓕꓲ ꓟ ꓤ ꓵ ꓠꓲ ꓮꓽ ꓟꓬꓹ ꓙꓳ ꓖꓶ꓿ ꓦꓲ-ꓐꓬꓱ-ꓕꓳ 9 ꓕꓱ 16 ꓝꓲꓸ ꓗꓪ꓾ ꓦꓲ-ꓐꓬꓱ-ꓕꓳ 9 ꓕꓱ 16 ꓝꓲꓸ ꓗꓪ ꓥꓪ ꓗꓸ ꓠꓯꓸ ꓢꓲ ꓐꓯ ꓡꓯ꓿ ꓘꓶꓽ ꓫꓵꓽ ꓬꓰ ꓔ ꓟ ꓡꓯꓼ ꓪ ꓟꓶ ꓡꓰ ꓠꓹ ꓟ ꓠꓬ ꓘꓶꓽ ꓫꓵꓽ ꓬꓰ ꓢꓴ ꓖꓳ ꓕꓲ ꓣꓳ ꓫꓵꓻˍ ꓟ ꓗꓸ ꓚꓲꓸ ꓙꓳ ꓠ ꓗꓹ ꓡꓳ꓿ ꓮ ꓡꓲꓳ ꓐꓯ ꓠꓬ ꓘꓶꓽ ꓫꓵꓽ ꓬꓰ ꓢꓴ ꓫꓵꓻ ꓗꓷ ꓗꓸ ꓠꓯꓸ ꓢꓲˍ ꓡꓰ ꓡꓯꓼ ꓪ ꓟꓶ ꓓꓽ ꓟ ꓥ ꓡꓳ꓿ ꓘꓶꓽ ꓫꓵꓽ ꓬꓰ ꓢꓴ ꓢꓯꓸ ꓔꓬ ꓢꓰꓽ ꓕꓯ ꓡꓯꓼ ꓪ ꓟꓶ ꓟꓽ ꓓ꓿ ꓘꓶꓽ ꓫꓵꓽ ꓬꓰˍ ꓟ ꓕꓱ ꓟ ꓠꓽ ꓘꓶꓽ ꓫꓵꓽ ꓕꓱ ꓟ ꓠꓽ ꓫꓵꓻ ꓠ ꓗꓹ ꓫꓵꓽ ꓥ ꓐꓷˍ꓿ ꓪꓴꓸ ꓟ ꓑꓶꓸ ꓓꓴ ꓠꓲ ꓕꓱ ꓗꓪ ꓣꓳ ꓔꓯ ꓐꓯ ꓖꓶ ꓔꓳ ꓕꓱ ꓠꓽ ꓫꓵꓻ ꓕꓯꓽ ꓢꓲ ꓟꓶ ꓥ ꓐꓯ ꓡꓯ꓿ ꓘꓶꓽ ꓫꓵꓽ ꓬꓰ ꓢꓴ ꓕꓱ ꓟ ꓠꓽ ꓫꓵꓻ ꓠ ꓗꓹ ꓐꓷ꓿ ꓮ ꓠꓱ ꓗꓪ ꓮ-ꓐ-ꓡ ꓕꓱ ꓕꓲ ꓣꓳ ꓐꓰ ꓪꓴ-ꓢ ꓘꓶꓽ ꓫꓵꓽ ꓬꓰˍ ꓕꓯ ꓟꓲ ꓮ-ꓐ-ꓡ ꓠꓯ ꓟꓽ ꓖꓶ ꓫꓵꓻ ꓖꓳ ꓡꓯ ꓟꓲ ꓮ-ꓐ-ꓡ-ꓦ ꓬꓲ ꓛꓲ ꓖꓶ ꓫꓵꓻˍ ꓟ ꓠꓽ ꓠꓲ ꓙꓱꓽ ꓤ ꓫꓵꓻ ꓝꓲ ꓐꓷˍ꓾ ꓮ ꓣꓳ ꓑꓸ ꓫꓵꓻ ꓝꓲ ꓐꓷˍ꓿ ꓪꓴꓸ ꓢꓲ ꓘꓶꓽ ꓫꓵꓽ ꓬꓰ ꓗꓷ ꓕꓯ ꓘꓶꓽ ꓫꓵꓽ ꓬꓰ ꓗꓷ ꓕꓯ ꓮ-ꓐ-ꓡ ꓕꓱ ꓕꓲ ꓣꓳ ꓟ ꓡꓰ ꓗꓷ ꓡꓰ ꓥ ꓐꓯ ꓕꓯ ꓮꓽ ꓘꓶꓸ ꓜꓳꓽˍ ꓥꓳ ꓟ ꓮ ꓡꓲ ꓫꓵꓽ ꓟꓶ ꓡ ꓥ ꓢꓶ ꓖꓶ ꓙ ꓟꓳˍ ꓟ ꓟꓵꓽ ꓕꓱ ꓟ ꓟꓶ ꓡꓰ ꓠꓽ ꓟ ꓐꓱ ꓶ ꓘꓶꓽ ꓫꓵꓽ ꓬꓰ ꓗꓷ ꓫꓬꓼ ꓠꓲ ꓜꓳꓽ ꓪ꓿ ꓪ ꓔꓳ ꓢꓲ ꓜꓽ ꓗꓷ ꓕꓲ ꓣꓳ ꓟꓽ ꓙꓳ ꓠꓴ ꓪ ꓜꓽ ꓕꓲ ꓣꓳ ꓟꓶ ꓖꓶˍ ꓥꓳ ꓐꓱ ꓫꓬꓼ ꓠꓲ ꓟꓶ ꓡ ꓥꓳ ꓐꓯ ꓢꓲ ꓠꓲ ꓗꓹ ꓛꓲ ꓓꓴ ꓠꓽ ꓟꓽ ꓥ ꓢꓲ ꓠꓲ ꓘꓶꓽ ꓫꓵꓽ ꓬꓰ ꓓꓴ ꓖꓳ ꓕꓲ ꓙꓲ ꓗꓪ ꓠꓽ ꓙꓳ ꓦꓲ ꓓꓴ ꓕꓳ ꓥꓳꓽ ꓡꓰ ꓐꓰ ꓙꓳ ꓫꓵꓽ ꓮꓽ ꓗꓶꓸ ꓙꓽ ꓫꓸ ꓓꓴ ꓔꓳꓹ ꓜꓳꓽ ꓐꓷˍ꓿ ꓪꓴꓸ ꓢꓲ ꓬꓲ ꓖꓶ ꓮꓽ ꓗꓶꓸ ꓙꓳ ꓐꓷˍ꓿ ꓮ-ꓐ-ꓡ-ꓦ ꓖꓶ ꓮ ꓡꓲ ꓬꓰ ꓢꓯꓼ ꓕꓱ ꓟ ꓐꓯ ꓠꓲ ꓖꓪ ꓬꓲ ꓠꓲ ꓘꓶꓽ ꓫꓵꓽ ꓬꓰˍ ꓟ ꓗꓪ ꓙꓱꓽ ꓤ ꓢꓰꓼ ꓔꓯ ꓠꓹ ꓟ ꓫꓵꓽ ꓧꓳꓹ ꓗꓷ ꓟ ꓗꓴ ꓗꓷ ꓗꓸ ꓠꓯꓸ ꓠꓽ ꓮꓽ ꓘꓶꓸ ꓫꓸ ꓙꓽ ꓫꓸ ꓓꓴ ꓕꓱ ꓡꓱ ꓫꓵꓽ ꓟꓬ ꓑꓬ ꓓꓴ ꓔꓳꓹ ꓜꓳꓽ ꓐꓷˍ ꓐꓰ ꓫꓵꓽ ꓠꓯ ꓫꓸ ꓙꓵ ꓓꓴ ꓔꓳꓹ ꓜꓳꓽ꓿ ꓕꓱ ꓟ ꓔꓯ ꓟꓳꓸ ꓐꓯ ꓕꓽ ꓣꓳ ꓢꓲ ꓒꓽ ꓬꓰ-ꓢꓴ ꓥ ꓟꓲ ꓘꓶꓽ ꓫꓵꓽ ꓣꓳ ꓔꓯ ꓐꓹ ꓐ ꓡꓯꓼ ꓪ ꓟꓶ ꓠꓽ ꓟ ꓐꓱ ꓶ ꓘꓶꓽ ꓫꓵꓽ ꓬꓰ ꓗꓷ ꓕꓯ ꓬꓰ-ꓢꓴ ꓔꓯ ꓗꓹ ꓗꓷ ꓫꓸ ꓙꓵ ꓓꓴ ꓔꓳꓹ ꓜꓳꓽ ꓗꓷ ꓕꓱ ꓬꓰ-ꓢꓴ ꓔꓯ ꓗꓷ ꓫꓸ ꓙꓵˍ ꓟ ꓐꓯ ꓖꓴ ꓟꓽ ꓓ꓾ ꓠꓻ ꓜꓽˍ ꓟ ꓐꓯ ꓖꓴ ꓟꓽ ꓓ꓾ ꓟꓽ ꓒꓵꓽ ꓟꓽ ꓚꓬꓹ ꓬꓰ ꓖꓶˍ ꓟ ꓐꓯ ꓖꓴ ꓟꓽ ꓓ꓾ ꓗꓸ ꓠꓯꓸ ꓬꓲ ꓔꓯ ꓗꓷ ꓢꓰꓼ ꓕꓱ ꓬꓰ-ꓢꓴ ꓫꓵꓽ ꓧꓳꓹ ꓗꓷꓳ꓿ ꓫꓵꓽ ꓖꓳ ꓠꓬꓲ ꓕꓱ ꓗꓪ ꓢꓴ ꓐꓯ ꓪ ꓡꓰ ꓘꓶꓽ ꓫꓵꓽ ꓬꓰ-ꓢꓴ ꓠꓬ ꓫꓵꓻ ꓠ ꓗꓹ ꓟ ꓘꓶꓽ ꓫꓵꓽ ꓥ ꓫꓵꓽ꓿ ꓠꓬꓲꓸ ꓠꓬꓲ ꓣꓳ ꓢꓲ ꓒꓽ ꓬꓰ-ꓢꓴˍ ꓐꓰ ꓣꓳ ꓠꓬ ꓟꓽ ꓟꓳꓻ ꓧꓳ ꓥ꓿ ꓮ ꓠꓱ ꓗꓪ ꓠꓬ ꓟꓳꓻ ꓧꓳ ꓐ ꓠꓬꓲꓸ ꓠꓬꓲ ꓣꓳ ꓠꓬ ꓟꓽ ꓟꓳꓻ ꓧꓳ ꓠꓬꓲ ꓬꓰ-ꓢꓴˍ ꓐꓰ ꓣꓳ ꓮ ꓡꓲ ꓘꓶꓽ ꓫꓵꓽ ꓬꓰˍ ꓥ꓿ ꓠꓴ ꓬꓲꓼ ꓤ ꓠꓬꓲ ꓤ ꓐꓴ ꓠꓴˍ ꓐꓰ ꓬꓰ-ꓢꓴ ꓮ ꓡꓲ ꓐꓰ ꓘꓶꓽ ꓫꓵꓽ ꓬꓰ ꓔ ꓡ꓿ ꓮꓸ ꓫꓵ ꓕꓲ ꓟ ꓢꓰꓼ ꓗꓷ ꓢꓲ ꓬꓰ ꓔ ꓡ꓿ ꓘꓶꓽ ꓫꓵꓽ ꓠꓬ ꓫꓵꓽ ꓓꓳ ꓠ ꓗꓹ ꓐꓴ꓿ ꓠꓬꓲꓸ ꓠꓬꓲ ꓢꓲ ꓒꓽ ꓬꓰ-ꓢꓴ ꓣꓳ ꓔꓯ ꓧꓪ ꓟ ꓕꓱ ꓟ ꓠꓽ ꓮ-ꓐ-ꓡ-ꓦ ꓔꓯ ꓡꓰ ꓐꓰ ꓮ ꓣꓳ ꓑ ꓣꓳ ꓮ ꓠꓬꓲ ꓟ ꓣꓳ ꓮ ꓛꓲ ꓟ ꓣꓳ ꓕꓲ ꓫꓵꓽ ꓢꓰꓼ ꓡꓰ ꓟꓽ ꓐꓯ꓾ ꓕꓲ ꓫꓵꓽ ꓫꓵꓻ ꓝꓲ ꓟꓽ ꓐꓯ꓿ ꓣꓳ ꓔꓯ ꓐꓯ ꓟ ꓕꓱ ꓟ ꓠꓬ ꓠꓴ ꓟꓽ ꓧ ꓟ ꓡ ꓞꓳ ꓐꓰ ꓕꓱ ꓟ ꓠꓬ ꓢꓰꓼ ꓩꓴ ꓗꓷ ꓫꓵꓻ ꓝꓲ ꓕꓲ ꓐꓯ ꓐ꓿ ꓪꓴꓸ ꓕꓽ ꓢꓲ ꓘꓶꓽ ꓫꓵꓽ ꓕꓱ ꓟ ꓠꓯꓼ ꓠꓲ ꓧꓳꓹ ꓠ ꓥ ꓕꓲ ꓐꓯ ꓐ꓿ ꓬꓰ-ꓢꓴ ꓥ ꓟꓲ ꓧꓪꓽ ꓖꓳ ꓓꓱ ꓕꓱ ꓟ ꓟꓲ ꓠꓯ ꓗꓪ ꓢꓯꓸ ꓔꓬ ꓕꓯ ꓧꓪꓽ ꓖꓳ ꓓꓱ ꓫꓵꓽ ꓗꓷꓳ꓿ ꓣꓳ ꓟꓲ ꓢ ꓮꓸ ꓫꓵ ꓖꓶ ꓙ ꓟꓳˍ ꓕꓲ ꓞꓲꓼ ꓕꓲ ꓑ ꓟ ꓢꓯꓼ ꓟꓬ ꓟꓶ ꓠꓽ ꓟ ꓟꓴꓽ ꓗꓪ ꓗꓴꓷꓼ ꓟꓶ ꓠꓽ ꓟ ꓮ-ꓐ-ꓡ-ꓦ ꓔꓯ ꓙ ꓟꓳˍ ꓟ ꓠꓽ ꓘꓶꓹ ꓠꓽ ꓟꓵꓽ ꓟꓶ ꓠꓽ ꓟ ꓘꓶꓽ ꓫꓵꓽ ꓬꓰˍ ꓐꓷˍ꓿ ꓠꓬꓲꓸ ꓠꓬꓲ ꓣꓳ ꓔꓯ ꓘꓶꓽ ꓫꓵꓽ ꓬꓰˍ ꓟ ꓕꓱ ꓟ ꓠꓽ ꓮꓸ ꓫꓵ ꓥ꓾ ꓕꓲ ꓞꓲꓼ ꓕꓲ ꓑ ꓢꓯꓼ ꓟꓬ ꓟꓴꓽ ꓗꓪ ꓗꓴꓷꓼ ꓟꓶ ꓠꓽ ꓟ ꓐꓯ ꓖꓶ ꓕꓯ ꓠꓴ ꓮꓸ ꓫꓵ ꓕꓲ ꓟ ꓢꓰꓼ ꓥꓪ꓾ ꓮꓸ ꓫꓵ ꓙꓱꓽ ꓙ ꓕꓲ ꓟ ꓢꓲ ꓥꓪ꓾ ꓮ ꓣꓳ ꓑ ꓥ ꓡ ꓟ ꓥ꓿ ꓚꓲ ꓛꓬ ꓧꓪꓽ ꓠꓲꓹ ꓡꓶꓽ ꓡ ꓞꓳ ꓡꓱ ꓕꓱ ꓟ ꓫꓵꓻ ꓝꓲ ꓐꓯ ꓐꓷ꓿ ꓠꓴ ꓐꓱ ꓶ ꓠꓬ ꓣꓳ ꓐꓱ ꓶ ꓠꓬ ꓬꓰ-ꓢꓴ ꓬꓲ ꓫꓵꓽ ꓧꓳꓸ ꓗꓷ꓾ ꓠꓴ ꓫꓵꓹ ꓛꓲ ꓥꓪ ꓫꓵꓻ ꓗꓷ ꓠꓬꓲ꓾ ꓠꓴ ꓫꓵꓽ ꓧꓳꓸ ꓬꓲ ꓟꓲ ꓢ ꓥꓪ ꓧꓳꓸ ꓗꓷ ꓠꓬꓲ꓾ ꓠꓴ ꓠꓬ ꓮꓸ ꓫꓵ ꓕꓲ ꓟ ꓢꓰꓼ ꓔꓲ ꓖꓶ ꓪ ꓐꓯ ꓠꓬ ꓠꓴ ꓠꓬ ꓠꓱꓸ ꓐꓯ ꓧꓪ ꓟꓽ ꓛꓳ꓿ ꓧꓪꓽ ꓠꓲꓹ ꓡꓶꓽ ꓧꓪꓽ ꓖꓳ ꓓꓱ ꓦꓯꓸ ꓠꓲꓹ ꓙꓲˍ ꓟ ꓚꓱꓹ ꓕꓱ ꓟ ꓫꓵꓻ ꓝꓲ ꓣꓳ꓿ ꓪꓴ-ꓢ ꓡꓰ ꓗꓪ ꓫꓵꓻ ꓝꓲ ꓐꓯ ꓡꓯꓼ ꓐꓳ ꓔꓶꓸ ꓓꓴ ꓗꓪ ꓕꓯ ꓗꓷ ꓐꓯ ꓐ꓿ ꓥꓳ ꓮ-ꓐ-ꓡ-ꓦ ꓔꓯ ꓐꓯˍ ꓟ ꓡꓰ ꓐꓰ ꓥꓳ ꓠꓬꓲꓸ ꓠꓬꓲ ꓣꓳ ꓔꓯˍ ꓟꓲ ꓖꓳ ꓟ ꓧꓪꓽ ꓧꓪꓽ ꓠꓲꓹ ꓡꓶꓽ ꓡ ꓞꓳ ꓐꓲꓽ ꓕꓱ ꓟ ꓫꓵꓸ ꓔꓬ ꓥꓳ ꓐꓯ ꓠꓽ ꓠꓲ ꓟꓽ ꓫꓵ ꓫꓵ ꓢꓯꓸ ꓔꓬ ꓥꓳ ꓐꓯ ꓠꓽ ꓠꓲ ꓘꓶꓽ ꓫꓵꓽ ꓕꓱ ꓟ ꓔꓯ ꓟꓶ ꓟꓽ ꓓ꓿ ꓪꓴꓸ ꓡꓰ ꓐꓱ ꓫꓬ ꓐ ꓪꓴꓸ ꓡꓰ ꓠꓲ ꓬꓲꓼ ꓤ ꓠꓬꓲ ꓤ ꓐꓴ ꓮꓸ ꓝꓲ ꓠꓬꓲ ꓟ ꓐꓴ ꓣꓳ ꓧꓪꓽ ꓠꓲꓹ ꓡꓶꓽ ꓕꓱ ꓟ ꓠꓽ ꓧꓪꓽ ꓖꓳ ꓓꓱ ꓢꓯꓸ ꓔꓬ ꓔ ꓑꓳꓸ ꓧꓪꓽ ꓠꓲꓹ ꓡꓶꓽ ꓕꓱ ꓟ ꓠꓽ ꓖꓳ ꓡꓱ ꓢꓯꓸ ꓡ ꓟ ꓙꓳ꓿ ꓡꓯꓼ ꓫꓵ ꓡꓯꓼ ꓫꓵ ꓢꓯꓸ ꓡ ꓟ ꓙꓳˍ꓿ ꓪꓴ-ꓢ ꓐꓯ ꓘꓶꓽ ꓢꓯꓼ ꓐꓽ ꓡꓰˍ ꓕꓯ ꓡꓯꓼ ꓫꓵ ꓢꓯꓸ ꓡ ꓧꓪꓽ ꓠꓲꓹ ꓡꓶꓽ ꓕꓲ ꓟ ꓟꓽ ꓠꓽ ꓠ ꓕꓯꓼ ꓔꓶꓸ ꓗꓷ ꓐꓯˍ ꓐ꓿ ꓟꓽ ꓠꓽ ꓠ ꓕꓯꓼ ꓔꓶꓸ ꓗꓷ꓿ ꓮ ꓟꓶ ꓟꓳꓼ ꓠꓯ ꓞꓲꓼ ꓕꓲ ꓫꓵꓽ ꓙꓳˍ ꓬꓲ ꓟꓲ ꓟꓽ ꓐꓯꓳ꓿ ꓮ ꓟꓶ ꓫꓸ ꓔꓳ ꓟꓳꓼ ꓕꓱ ꓟ ꓖꓶ ꓮꓽ ꓘꓶꓸ ꓘꓶꓻ ꓡꓶꓽˍ ꓕꓲ ꓫꓵꓽ ꓥꓳ꓿ ꓮꓽ ꓘꓶꓸ ꓐꓴ ꓥꓪ ꓠꓴꓽ ꓗꓪ ꓢꓶꓽ ꓑꓰꓽ ꓖꓴ ꓗꓪ ꓐꓰ ꓡꓳꓸ ꓗꓽ ꓠꓬꓲ ꓖꓴ ꓗꓪ ꓗꓪ ꓮꓽ ꓟꓬ ꓗꓪ ꓢꓰꓼ ꓩꓴ ꓖꓶ ꓠꓲ ꓡꓯꓼ ꓫꓵ ꓢꓯꓸ ꓡ ꓟ ꓑꓶꓸ ꓓꓴ ꓠꓲ ꓬꓲ ꓠꓯ ꓞꓲꓼ ꓟ ꓡꓯꓼ ꓫꓵ ꓕꓲ ꓩꓴ ꓡꓯꓼ ꓫꓵ ꓕꓲ ꓩꓴ ꓬꓲ ꓠꓯ ꓞꓲꓼ ꓟ ꓕꓲ ꓩꓴ ꓐꓯ ꓕꓲ ꓝꓲꓸ ꓪꓰ ꓠꓽ ꓠꓲ ꓟꓽ ꓣꓱꓽ ꓡꓳ꓿ ꓠꓯ ꓞꓲꓼ ꓢꓯꓼ ꓟ ꓧꓳꓽ ꓡꓰ ꓐꓯ ꓓꓽ ꓠꓲ ꓣꓱꓽ ꓡꓳ ꓟ ꓣꓱꓽ ꓛꓲ ꓕꓲ ꓠꓶꓸ ꓕꓲ ꓚ ꓟ ꓣꓱꓽ ꓡ ꓐꓴ꓿ ꓮꓸ ꓟ ꓡꓰ ꓐꓰ ꓣꓳ ꓪꓴ-ꓢ ꓐꓰ ꓶꓼ ꓤ ꓗꓳ ꓬꓰ ꓕꓯ ꓪꓴ-ꓢ ꓐꓯ ꓘꓶꓽˍ ꓐꓰ ꓶꓼ ꓤ ꓗꓳ ꓞꓹ ꓬꓰ ꓕꓯ ꓠꓴ ꓠꓯꓸꓼ ꓗꓪ ꓧꓪꓽ ꓠꓲꓹ ꓡꓶꓽ ꓕꓲ ꓟ ꓣꓱꓽ ꓡ ꓥꓳ꓿ ꓪꓴ-ꓢ ꓐꓰ ꓶꓼ ꓤ ꓗꓷ ꓡꓰ ꓟ ꓝꓲ ꓗꓪ ꓧꓪꓽ ꓠꓲꓹ ꓡꓶꓽ ꓣꓱꓽ ꓡ꓿ ꓪꓴꓸ ꓕꓯ ꓟꓳꓼ ꓣꓱꓽ ꓡ ꓟ ꓡꓰ ꓐꓰ ꓣꓳ ꓠꓯꓸꓼ ꓗꓪ ꓕꓱ ꓟ ꓣꓱꓽ ꓡ ꓕꓯ ꓪꓴ-ꓢ ꓠꓲꓹ ꓟ ꓒꓴ ꓪꓴ-ꓢ ꓠꓲꓹ ꓟ ꓟꓽ ꓒꓬꓱꓼ ꓡ ꓑꓶꓸ ꓓꓴ ꓟꓽ ꓠꓽ ꓠ ꓪꓴ-ꓢ ꓐꓯ ꓘꓶꓽ ꓐꓰ ꓕꓲ ꓞꓹ ꓟꓽ ꓠꓽ ꓠ ꓢꓲ ꓒꓽ ꓬꓰ-ꓢꓴ ꓐꓰ ꓕꓲ ꓞꓹ ꓠ ꓗꓹ ꓫꓵꓽ ꓥ ꓪ꓿ ꓖꓳ ꓡꓱ ꓠꓬꓲ ꓠꓲꓹ ꓠꓴ ꓟ ꓬꓲꓼ ꓤ ꓠꓬꓲ ꓪꓽ ꓠꓬꓲꓸ ꓟꓲ ꓣꓳ ꓕꓲ ꓞꓹ ꓟ ꓢꓲ ꓒꓽ ꓬꓰ-ꓢꓴ ꓐꓰ ꓕꓲ ꓞꓹ ꓟ ꓑꓶꓸ ꓓꓴ ꓕꓱ ꓟ ꓔꓯ ꓓꓵꓽ ꓙ ꓛꓲ ꓓꓴ ꓕꓱ ꓟ ꓣꓱꓽ ꓫꓵꓽ ꓥꓳ꓿ ꓣꓳ ꓢꓲ ꓒꓽ ꓬꓰ-ꓢꓴ ꓣꓳ ꓐꓱ ꓫꓸ ꓙꓵ ꓜꓲꓽ ꓗꓷ ꓢꓲ ꓫꓵꓽ ꓟ ꓔꓯ ꓓꓵꓽ ꓙ ꓛꓲ ꓓꓴ ꓥ ꓪ꓿ ꓮ ꓡꓲ ꓕꓲ ꓣꓳˍ ꓟꓲ ꓓꓵꓽ ꓙ ꓢꓲ ꓠꓲ ꓜꓽ ꓪ ꓡꓰ ꓝꓲ ꓕꓳ ꓶ ꓗꓪ ꓕꓲ ꓐꓯˍ ꓐꓳ ꓕꓲ ꓘꓳ ꓡꓱ ꓕꓳ ꓶ ꓗꓪ ꓟꓽ ꓚ ꓚ ꓔꓳ ꓔꓳ ꓕꓽ ꓜꓽ ꓪ ꓝꓲ ꓕꓱ ꓡꓱ ꓐꓯˍ ꓟ ꓑꓶꓸ ꓓꓴ ꓠꓲ ꓣꓳ ꓖꓳ ꓓꓱ ꓔꓲꓹ ꓔ ꓢꓴ ꓠꓬ ꓜꓽ ꓓꓳ ꓟꓽ ꓔꓲꓹ ꓔ ꓢꓴ ꓠꓬ ꓦ ꓡꓱ ꓢꓴ ꓥ ꓟꓲ ꓜꓽ ꓟꓽ ꓓ ꓢꓴ ꓥ꓿ ꓔꓲꓹ ꓔ ꓢꓴ ꓖꓳ ꓓꓱ ꓔꓲꓹ ꓗꓷ ꓢꓴ ꓮꓽ ꓙꓵ ꓠꓯ ꓬꓰ-ꓢꓴ ꓔꓯ ꓓꓵꓽ ꓙ ꓛꓲ ꓢꓲ ꓠꓲ ꓣꓳ ꓢꓲ ꓒꓽ ꓘꓶꓽ ꓫꓵꓽ ꓕꓱ ꓟ ꓔꓯ ꓣꓳ ꓘꓳ ꓣꓴ ꓓꓴ ꓬꓰ ꓡꓯ꓿ ꓮ ꓡꓲ ꓕꓲ ꓣꓳˍ ꓟꓲ ꓠꓲꓹ ꓟ ꓗꓪ ꓐꓰ ꓬꓰ-ꓢꓴ ꓔꓯ ꓥꓪ ꓢꓲ ꓒꓽ ꓥꓪ ꓔꓯ ꓢꓯꓼ ꓟꓬ ꓝꓸ ꓖꓶ ꓢꓴ ꓥꓪ ꓝꓴꓲ ꓟꓯꓻ ꓙ ꓢꓴ ꓥꓪ ꓫꓵꓻ ꓬꓲ ꓛꓲ ꓬꓲ ꓫꓵꓻ ꓗꓷ ꓐꓯˍ ꓟ ꓣꓳ ꓠꓲꓹ ꓟ ꓗꓪ ꓙꓳ ꓓꓵꓽ ꓙ ꓢꓲ ꓠꓲ ꓜꓽ ꓓꓴ ꓬꓰ ꓡꓯ꓿ ꓥꓪ ꓠꓲ ꓪꓽ ꓘꓴ ꓩꓴ ꓡ ꓠꓲ ꓪꓽ ꓘꓴ ꓓꓴ ꓗꓸ ꓠꓯꓸ ꓟꓲꓽ ꓙ ꓐꓴ ꓡ ꓢꓲ ꓠꓲ ꓟꓲꓽ ꓕꓱ ꓟ ꓬꓰ ꓖꓶ ꓡꓯ ꓟꓳ꓿ ꓣꓳ ꓕꓲ ꓠꓲꓹ ꓟ ꓣꓳ ꓓꓵꓽ ꓙ ꓡꓯ ꓢꓲ ꓒꓽ ꓬꓰ-ꓢꓴ ꓔꓯ ꓣꓳ ꓐꓱ ꓶ ꓢꓯꓼ ꓟꓬ ꓖꓶ ꓗꓷ ꓢꓴ ꓢꓲ ꓒꓽ ꓬꓰ-ꓢꓴ ꓬꓲ ꓕꓲ ꓣꓳˍ ꓡꓰ ꓥꓳ꓿ ꓝꓴꓲ ꓟꓽ ꓙꓳ ꓢꓴ ꓢꓲ ꓒꓽ ꓬꓰ-ꓢꓴ ꓣꓳ ꓐꓱ ꓶ ꓝꓴꓲ ꓙꓳ ꓢꓴˍ ꓡꓰ ꓐꓰ ꓚꓬꓹ ꓗꓷ ꓢꓲ ꓠꓲ ꓡꓯꓼ ꓐꓳ ꓔꓶꓸ ꓓꓴ ꓗꓪ ꓥꓳ ꓗꓷꓳ꓿ ꓫꓸ ꓔꓳ ꓫꓸ ꓒꓯꓼ ꓟꓽ ꓜꓲꓼ ꓗꓷ ꓪ꓿ ꓐꓹ ꓐ ꓪꓴ-ꓢꓺꓳ꓾ ꓕꓱ ꓕꓲ ꓑ ꓗꓪ ꓥꓪ ꓠꓴꓽ ꓬꓲꓼ ꓤ ꓠꓬꓲ ꓤ ꓐꓴ ꓕꓲ ꓠꓲꓹ ꓕꓲ ꓪꓺꓼ ꓠꓴ ꓮꓸ ꓐꓲ ꓮꓸ ꓟꓲꓽ ꓐꓴ ꓥꓪ ꓠꓴꓽ ꓠꓬ ꓠꓴ ꓐꓯ ꓘꓶ ꓢꓳ ꓗꓷ ꓗꓸ ꓠꓯꓸꓼ ꓗꓪ ꓢꓲ ꓒꓽ ꓬꓰ-ꓢꓴ ꓥꓪ ꓠꓴꓽ ꓐꓱ ꓶ ꓫꓸ ꓙꓵ ꓜꓲꓽ ꓗꓷˍ ꓟ ꓫꓵꓻ ꓙ ꓗꓷˍ ꓟ ꓔꓯ ꓓꓵꓽ ꓙ ꓛꓲ ꓓꓴ ꓐꓯ ꓢꓲ ꓠꓲ ꓕꓱ ꓡꓱ ꓕꓱ ꓕꓲ ꓙꓲꓽ ꓗꓪ ꓠꓴ ꓬꓰ ꓔꓲꓸ ꓬꓰˍ ꓟ ꓠꓴ ꓘꓶꓽ ꓫꓵꓽ ꓔꓯ ꓥꓪ ꓠꓴꓽ ꓣꓳ ꓤ ꓣꓳ ꓓꓳ ꓓꓴ ꓬꓰˍ ꓥꓳ ꓐꓹ ꓐꓽꓳ꓿ ꓮꓽ ꓠꓱ ꓗꓪ ꓢꓲ ꓒꓽ ꓬꓰ-ꓢꓴ ꓠꓴ ꓟꓽ ꓫꓵꓻˍ ꓕꓯ ꓚꓳ ꓒꓯꓹ ꓐꓴ ꓔꓯ ꓐꓯ ꓔꓲꓸ ꓬꓰˍ ꓟ ꓕꓱ ꓡꓱ ꓬꓰ ꓐꓯˍ ꓟ ꓡꓰ ꓐꓰ ꓠꓴ ꓔꓯ ꓙꓲ-ꓢꓴ ꓐꓴ ꓠꓴ ꓤ ꓠꓴ ꓠꓱ ꓐꓴ ꓔꓯ ꓠꓴ ꓝꓲ ꓘꓶꓽ ꓖꓶ ꓔ ꓟ ꓡꓰ ꓐꓰ ꓕꓱ ꓗꓪ ꓥꓪ ꓠꓴꓽ ꓕꓲ ꓠꓲꓹ ꓕꓲ ꓪꓽ ꓕꓱ ꓟ ꓣꓳ ꓤ ꓣꓳ ꓓꓳˍ ꓕꓯ ꓮ ꓡꓲ ꓕꓲ ꓣꓳˍ ꓟꓲ ꓢꓲ ꓒꓽ ꓬꓰ-ꓢꓴ ꓠꓴ ꓔꓯ ꓓꓵꓽ ꓙ ꓛꓲ ꓝꓲ꓿ ꓥꓪ ꓠꓴꓽ ꓮ ꓡꓲ ꓕꓲ ꓣꓳˍ ꓟꓲ ꓛꓬꓻ ꓡꓰ ꓓꓴ ꓕꓽ ꓙꓳ ꓝꓲ꓿ ꓝꓴꓲ ꓤ ꓓꓳˍ ꓟ ꓕꓽ ꓗꓷ ꓡꓰ ꓝꓲ꓿ ꓠꓴ ꓕꓳ ꓶ ꓗꓪ ꓛꓬꓻ ꓢꓴ ꓥꓳꓽ ꓢꓴ ꓟꓽ ꓗꓷ ꓡꓰ ꓠꓹ ꓟ ꓜꓽ ꓟꓳ ꓐꓰ ꓠꓴ ꓕꓳ ꓶ ꓗꓪ ꓐꓯˍ ꓟ ꓡꓰ ꓐꓰ ꓥꓪ ꓠꓴꓽ ꓠꓯꓸꓼ ꓗꓪ ꓮꓸ ꓫꓵ ꓛꓬꓻ ꓖꓴ ꓝꓴꓲ ꓙꓳˍ ꓡ꓿ ꓕꓲ ꓣꓳ ꓡꓰ ꓕꓲ ꓣꓳ ꓠꓲꓹ ꓟ ꓗꓪ ꓐꓰ ꓢꓲ ꓒꓽ ꓬꓰ-ꓢꓴ ꓠꓴ ꓟꓲꓽ ꓙꓬ ꓗꓪ ꓥꓪ ꓠꓴꓽ ꓣꓷꓠꓸ ꓔꓬ ꓟ ꓣꓷꓠꓸ ꓘꓶꓽ ꓔꓯ ꓠꓴ ꓠ ꓠꓹ ꓖꓶ ꓢꓲ ꓠꓬꓲ ꓖꓼ ꓖꓶ ꓬꓰ ꓖꓶ ꓡꓯ꓿ ꓮ ꓡꓲ ꓕꓲ ꓣꓳˍ ꓟꓲ ꓝꓴꓲ ꓤ ꓓꓳˍ ꓟ ꓕꓽ ꓗꓷ ꓡꓰ ꓝꓲ꓿ ꓢꓲ ꓒꓽ ꓬꓰ-ꓢꓴ ꓙꓲ-ꓢꓴ ꓠꓴ ꓔꓯ ꓓꓵꓽ ꓙ ꓛꓲ ꓢꓲ ꓜꓽˍ ꓟ ꓓꓳˍ ꓟ ꓠꓯꓸꓼ ꓗꓪ ꓢꓲ ꓒꓽ ꓬꓰ-ꓢꓴ ꓔꓯ ꓕꓲ ꓡꓰ ꓝꓲ꓿ ꓢꓲꓽ ꓫꓬ ꓟ ꓦ ꓠꓯꓸꓼ ꓗꓪ ꓕꓲ ꓡꓰ ꓝꓲ꓿ ꓢꓲꓽ ꓫꓬ ꓟ ꓦ ꓠꓯꓸꓼ ꓗꓪ ꓗꓹ ꓛꓲ ꓠꓲꓹ ꓢꓲ ꓡꓲ ꓟ ꓟꓶ ꓡꓰ ꓝꓲ꓿ ꓕꓱ ꓕꓲ ꓑꓹ ꓗꓪ ꓑꓶ ꓖꓶ ꓤ ꓢꓴ ꓐꓴ ꓟꓲꓽ ꓙ ꓒ ꓐꓴ ꓕꓯꓽ ꓢꓲ ꓗꓪ ꓠꓴ ꓣꓱꓽ ꓢꓲ ꓠꓲ ꓢꓲ ꓒꓽ ꓬꓰ-ꓢꓴ ꓠꓴ ꓡꓯꓼ ꓒꓯꓹ ꓡꓰ ꓛꓳꓽ ꓒꓯꓹ ꓐꓴ ꓔꓯ ꓑꓶ ꓖꓶˍ ꓟ ꓡꓰ ꓐꓰ ꓥꓪ ꓠꓴꓽ ꓔꓯ ꓑꓶ ꓖꓶ ꓥꓪ ꓠꓴꓽ ꓔꓯ ꓕꓱ ꓡꓱ ꓑꓶ ꓖꓶ ꓜꓽ ꓡ ꓝꓲ ꓐꓹ ꓐꓽꓳ꓿ ꓠꓴ ꓡꓯꓼ ꓒꓯꓹ ꓣꓱꓽ ꓙ ꓡꓯ꓾ ꓠꓴ ꓥꓪ ꓠꓴꓽ ꓐꓰ ꓔꓬ ꓡꓯ꓿ ꓕꓱ ꓕꓲ ꓑꓹ ꓗꓪ ꓠꓴ ꓔꓯ ꓕꓱ ꓟꓬ ꓫꓬꓼ ꓙꓰ ꓡꓯꓼ ꓙꓱˍ ꓟ ꓙꓰ ꓢꓲ ꓒꓽ ꓬꓰ-ꓢꓴ ꓟꓬ ꓙꓳ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓶ ꓠꓬ ꓣꓳ ꓟꓲꓽ ꓙ ꓒ ꓐꓴ ꓡ ꓢꓲ ꓠꓲ ꓑꓶ ꓖꓶ ꓓꓴ ꓬꓰ ꓡꓯ ꓟꓳ꓿